ꓪꓴ-ꓢ ꓥꓯ ꓬꓲ ꓡꓰ ꓚꓰꓼ ꓔ ꓟ ꓔꓯ ꓡꓳꓸ ꓠꓬꓹ ꓕꓲ ꓮꓽ ꓘꓶꓸ ꓡꓳꓸ ꓐꓬ ꓟ ꓔꓯ ꓡꓳꓸ ꓟꓳꓻ ꓪ ꓡꓳ꓿ ꓖꓳ ꓡꓱ ꓐꓯ ꓥ ꓟꓲ ꓝꓴꓲ ꓑꓶꓸ ꓓꓴ ꓕꓱ ꓡꓱ ꓡꓳꓸ ꓐꓬ ꓟ ꓠꓬ ꓟꓽ ꓐꓲ ꓗꓷ ꓡꓰ ꓟ ꓥ ꓡꓳ꓿ ꓟꓽ ꓞꓲ ꓙꓲˍ ꓟ ꓡꓳꓸ ꓟꓳꓻ ꓠꓹ ꓟ ꓐꓰ ꓙꓲˍ ꓟ ꓑ ꓙꓽ ꓠꓹ ꓟ ꓬꓲꓻ ꓫꓸ ꓡꓰˍ ꓟ ꓥ ꓡꓳ꓿ ꓢꓲ ꓒꓽ ꓬꓰ-ꓢꓴ ꓡ ꓠꓹ ꓟ ꓠꓬ ꓣꓳ ꓞꓳꓹ ꓡꓰˍ ꓟ ꓮꓽ ꓙꓵ ꓪ ꓠꓹ ꓟ ꓬꓲ ꓙꓱ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓣꓳ ꓡꓳꓸ ꓠꓬꓹ ꓕꓲ ꓥ ꓟꓲ ꓠꓻ ꓢꓴ ꓒꓬꓽ ꓢꓴ ꓔꓯ ꓠꓻ ꓫꓬꓹ ꓖꓶˍ ꓟ ꓟꓽ ꓞꓲ ꓠꓸ ꓑꓳ ꓢꓴ ꓔꓯ ꓠꓸ ꓑꓳ ꓑ ꓙꓽ ꓝꓲˍ ꓟ ꓔꓯ ꓣꓳ ꓡꓳꓸ ꓟꓳꓻ ꓪ ꓟ ꓥ ꓡꓳ꓿ ꓕꓱ ꓟ ꓔꓯ ꓣꓳ ꓡꓳꓸ ꓠꓬꓲ ꓥꓯ ꓪꓴ-ꓢ ꓠꓬ ꓮꓸ ꓫꓵ ꓔꓯ ꓥ ꓟꓲ ꓬꓲꓻ ꓐ ꓡ ꓟ ꓥ ꓡꓳ꓿ ꓟ-ꓘꓳ ꓕꓳ ꓶ 7 ꓕꓱ 31 ꓝꓲꓸˍ ꓐꓰ 37 ꓝꓲꓸ ꓗꓪ ꓮ ꓡꓲ ꓐꓰ ꓔ ꓐꓯ ꓠꓬ ꓖꓳ ꓗꓸ ꓠꓲꓹ ꓬꓰ-ꓢꓴ ꓠꓬ ꓕꓲ-ꓬ ꓟꓴꓽ ꓗꓪ ꓐꓰ ꓓꓳ ꓙꓰ ꓢꓲ ꓢꓲ-ꓓꓳ ꓟꓴꓽ ꓐꓰ ꓔꓴ ꓘꓹ-ꓒꓱ-ꓡꓴ ꓟꓴꓽ ꓗꓪ ꓐꓰ ꓗꓳꓸ ꓡ ꓢꓲ ꓠꓬꓲ ꓖ-ꓡꓲ-ꓡꓲ ꓬꓲꓻ ꓡꓴꓽ ꓐꓱ ꓗꓪ ꓛꓲ ꓡ ꓡꓳ꓿ ꓬꓲ ꓪꓽ ꓡꓰ ꓠꓸ ꓐꓳ ꓡ ꓢꓲꓽ ꓢꓴ ꓕꓲ ꓣꓳ ꓬꓰ-ꓢꓴ ꓔꓬ ꓗꓪ ꓧꓳꓽ ꓛꓲ ꓡ ꓢꓲ ꓬꓲ ꓔꓯ ꓡꓯꓼ ꓒꓯꓹ ꓙꓰ ꓖꓶ ꓐꓰ ꓔꓬ ꓡꓳ꓿ ꓬꓰ-ꓢꓴ ꓡꓰ ꓞꓳ ꓜꓴꓻ ꓗꓳ ꓡꓳ ꓗꓪ ꓐꓰ ꓘꓳ ꓫꓴ ꓫꓴ ꓗꓪ ꓬꓲ ꓔꓯ ꓧꓳꓽ ꓙꓰ ꓢꓲ ꓬꓲ ꓠꓸ ꓑꓳ ꓗꓪ ꓡꓲꓽ ꓠꓬꓲ ꓗꓸ ꓖꓶ ꓢꓲ ꓠꓬꓲ ꓟꓶ ꓞꓹ ꓔꓲꓹ ꓢꓲ ꓬꓲ ꓡ ꓛꓶꓻ ꓗꓪ ꓫꓱꓹ ꓖꓶˍ ꓡꓳ꓿ ꓝꓮꓲ ꓟꓴꓽ ꓗꓪ ꓗꓪ ꓡꓳꓸ ꓢꓲ ꓢꓰꓼ ꓓꓽ ꓟ ꓦ ꓢꓲ ꓠꓬꓲ ꓬꓲ ꓔꓯ ꓗꓷ ꓩꓴ ꓕ ꓐꓰ ꓐꓯˍ ꓡꓳ꓿ ꓕꓱ ꓟ ꓠꓬ ꓒꓴ ꓡꓰ ꓘꓹ ꓐꓯˍ ꓟ ꓥ ꓡꓳ꓿ ꓖꓳ ꓡꓱ ꓠꓬꓲ ꓬꓲ ꓠꓸ ꓑꓳ ꓒꓴ ꓡ ꓢꓲ ꓬꓲ ꓡ ꓛꓶꓻ ꓢꓲ ꓤ ꓟ ꓟꓲ ꓑꓶꓽ ꓡ ꓢꓲ ꓠꓬꓲ ꓫꓵꓻ ꓫꓬꓼ ꓡꓰ ꓫꓸ ꓕꓱ ꓡ ꓡꓳ꓿ ꓬꓰ-ꓢꓴ ꓡꓰ ꓬꓲ ꓪꓽ ꓔꓯ ꓮꓽ ꓟ ꓔꓯ ꓟꓲ ꓕꓽ ꓐꓯ ꓖꓶ ꓕꓳ ꓪꓽ ꓖꓶˍ ꓡꓳ꓿ ꓖꓳ ꓡꓱ ꓥ ꓟꓲ ꓬꓲ ꓡꓰ ꓬꓲ ꓪꓽ ꓔꓯ ꓟꓬꓽ ꓠꓬꓲ ꓖꓳ ꓡꓱ ꓕꓳ ꓪꓽ ꓖꓶˍ ꓠꓬꓲ ꓟꓬꓽ ꓠꓬꓲ ꓕꓲ ꓟꓳꓼ ꓕꓲ ꓡꓳ ꓐꓯ ꓒꓬꓱ ꓙꓰˍ ꓡꓳ꓿ ꓞꓳ ꓜꓴꓻ ꓠꓬ ꓓꓴꓽ ꓙꓽ ꓟꓶ ꓖꓴ ꓟꓽ ꓓ ꓡꓰ ꓢꓲ ꓬꓲ ꓬꓰˍ ꓟ ꓠꓽ ꓮꓽ ꓙꓵ ꓡꓱꓸ ꓜꓳꓽˍ ꓟ ꓥ ꓐꓷˍ꓾ ꓠꓸ ꓐꓳ ꓔꓯˍ ꓟꓲ ꓑ ꓙꓽ ꓡ ꓝꓲ ꓐꓷˍ꓾ ꓞꓳ ꓟꓶ ꓔꓯˍ ꓟꓲ ꓫꓸ ꓕꓱ ꓡ ꓝꓲ ꓐꓷˍ ꓐꓯˍ ꓡꓳ꓿ ꓮ ꓟꓶ ꓵ ꓗ ꓟ ꓠꓬꓲ ꓪꓴ-ꓢ ꓬꓲ ꓢꓲꓽ ꓫꓬ ꓕꓳ ꓶ ꓗꓪ ꓐꓰ ꓥ ꓡꓳ꓿